ꓙꓵ ꓔꓯ ꓧꓪ ꓧꓪ꓿ ꓧꓪ ꓖꓳ ꓓꓱ ꓐꓱ ꓙꓲ ꓖꓴ ꓙꓳˍ ꓟ ꓙ ꓫꓵ ꓙ ꓙꓲ ꓚꓱꓹ ꓔꓯ ꓑꓯꓹ ꓟꓴ ꓖꓽ ꓟ ꓙꓴ ꓗꓪ ꓐꓰ ꓠꓬꓲ ꓠꓬꓲ ꓗꓪ ꓠꓬ ꓚ ꓙꓲ ꓖꓴ ꓙꓳˍ ꓟ ꓛꓳꓽ ꓒꓲ ꓙꓲ ꓖꓴ ꓙꓳˍ ꓟ ꓚꓱꓹ ꓔꓯ ꓟꓳꓼ ꓑꓯꓹ ꓟꓴ ꓖꓶ ꓩꓴ ꓡ ꓥꓳ꓿ ꓚ ꓛꓳꓽ ꓒꓲ ꓑꓯꓹ ꓟ ꓠꓬ ꓪꓴꓽ ꓒꓬꓽ ꓐꓴ ꓬꓲ ꓐꓵꓽ ꓫꓬꓻ ꓠꓹ ꓟ ꓬꓲ ꓐꓵꓽ ꓛꓴꓽ ꓠꓱ ꓗꓹ ꓛꓲ ꓠꓹ ꓟ ꓐꓰ ꓙꓽ ꓙꓲ ꓠꓹ ꓟ ꓙꓽ ꓟꓲ ꓠꓹ ꓟ ꓐꓱ ꓶ ꓣꓱꓽ ꓔꓬ ꓟ ꓡꓰ ꓐꓰ ꓚ ꓛꓳꓽ ꓒꓲ ꓔꓯ ꓧꓪꓽ ꓜꓲ ꓐꓵꓽ ꓛꓴꓽ ꓠꓱˍ ꓟ ꓔꓯ ꓒꓲꓼ ꓡꓰ ꓠꓹ ꓟ ꓟꓲ ꓣꓱꓽ ꓔꓬ ꓟ ꓥ ꓡꓳ꓿ ꓞꓲ ꓧꓶꓽ ꓝꓲꓸˍ ꓟ ꓞꓲ ꓚꓵˍ ꓟ ꓢꓯꓼ ꓦ ꓟꓽ ꓐꓳ ꓢꓯꓼ ꓛꓵꓽ ꓗꓹ ꓟ ꓔꓯ ꓓꓻ ꓡꓰ ꓠꓹ ꓟ ꓐꓰ ꓤ ꓟꓶ ꓤ ꓐꓴ ꓦ ꓐ ꓡ ꓕꓯ ꓢ ꓡꓲ ꓓꓴ ꓐꓱ ꓶ ꓣꓱꓽ ꓔꓬ ꓟ ꓥ ꓡꓳ꓿ ꓕꓱ ꓕꓲ ꓧꓪꓹ ꓗꓪ ꓠꓬ ꓙꓲ ꓖꓴ ꓮꓽ ꓟꓬꓹ ꓙꓳˍ ꓟ ꓚ ꓛꓳꓽ ꓒꓲ ꓠꓬ ꓧꓪꓽ ꓗꓴꓸ ꓓꓴ ꓐꓱ ꓶ ꓮ ꓡꓲ ꓕꓲ ꓒꓳꓹ ꓗꓪ ꓙꓲ ꓖꓴ ꓖꓶ ꓔꓬ ꓡ ꓐꓯ ꓟ ꓔꓯ ꓐꓯ ꓟ ꓖꓶ ꓩꓴ ꓡ ꓥꓳ꓿ ꓚ ꓛꓳꓽ ꓒꓲ ꓙꓲ ꓖꓴ ꓙꓳˍ ꓟ ꓚꓱꓹ ꓐꓴ ꓠꓬ ꓠꓽ ꓑ ꓕꓲ ꓔꓳꓸ ꓗꓴꓷꓼ ꓠꓹ ꓔꓯ ꓗꓽ ꓕ ꓙ ꓖꓶˍ ꓡꓳ꓿ ꓟꓵꓽ ꓘꓳꓼ ꓕꓲ ꓟ ꓖꓴ ꓡꓰ ꓢꓲ ꓝꓮꓲ ꓕꓲ ꓟ ꓝꓸ ꓙꓰˍ ꓟ ꓗꓪ ꓞꓳ ꓤ ꓮꓽ ꓟꓬꓹ ꓠꓬ ꓔꓳꓸ ꓗꓴꓷꓼ ꓠꓹ ꓠꓽ ꓡ ꓗꓪ ꓡꓳ꓿ ꓔꓳꓸ ꓗꓴꓷꓼ ꓒꓬꓱꓼ ꓡ ꓕꓯ ꓮꓸ ꓫꓵ ꓔꓯ ꓟꓲ ꓬꓲꓻ ꓟꓽ ꓐ ꓡ ꓬꓲꓻ ꓠꓲꓹ ꓟꓽ ꓫꓵ ꓗꓷ ꓡꓰ ꓗꓪ ꓞꓲ ꓮꓽ ꓘꓶꓸ ꓓꓬ ꓫ ꓟ ꓥ ꓡꓳ꓿ ꓖꓳ ꓡꓱ ꓥ ꓟꓲ ꓚꓸ ꓔ ꓟ ꓚ ꓔꓯ ꓛꓳꓽ ꓒꓲ ꓔꓯ ꓓꓳꓹ ꓖꓶˍ ꓕꓯ ꓔꓳꓸ ꓗꓴꓷꓼ ꓠꓹ ꓔꓯ ꓗꓽ ꓕ ꓙ ꓖꓶ ꓐ ꓡ ꓡꓳ ꓐꓰ ꓢꓷ ꓪ ꓡꓳ꓿ ꓠꓽ ꓑ ꓠꓬꓲ ꓞꓳ ꓢꓯꓼ ꓔꓯ ꓠꓲꓹ ꓡꓰ ꓝꓲˍ ꓡꓳ꓿ ꓧꓪꓽ ꓗꓴꓸ ꓓꓵ ꓗꓪ ꓞꓳ ꓢꓯꓼ ꓟꓬꓽ ꓡ ꓕꓯ ꓠꓽ ꓡ ꓟ ꓖꓳ ꓓꓱ ꓔꓬ ꓟꓽ ꓢ ꓒꓬꓱꓼ ꓡ ꓗꓪ ꓡꓳ꓿ ꓚ ꓔꓯ ꓛꓳꓽ ꓒꓲ ꓔꓯ ꓤꓲ ꓞꓹ ꓗꓪ ꓔꓲꓹ ꓢꓲ ꓓꓳꓹ ꓖꓶˍ ꓕꓯ ꓠꓬ ꓧꓪꓽ ꓗꓴꓸ ꓓꓵ ꓗꓪ ꓟ ꓞꓳ ꓢꓯꓼ ꓐꓴ ꓔꓯ ꓠꓲꓹ ꓡꓰ ꓝꓲ ꓢꓲ ꓚꓵ ꓬꓲ ꓔꓳ ꓡ ꓝꓲ ꓢꓲ ꓠꓬꓲ ꓔꓬ ꓟꓽ ꓢ ꓟ ꓔꓯ ꓔꓬ ꓢ ꓡꓰ ꓝꓲˍ ꓡꓳ꓿ ꓖꓳ ꓟ ꓡꓰ ꓟꓽ ꓞꓲ ꓗꓴꓸ ꓓꓵ ꓘꓴꓽ ꓗꓪ ꓓꓻˍ ꓟ ꓟꓽ ꓫ ꓟ ꓚꓵ ꓬꓲ ꓐꓴ ꓔꓯ ꓓꓳ ꓡ ꓝꓲˍ ꓟ ꓑꓶꓸ ꓓꓴ ꓧꓪꓽ ꓗꓴꓸ ꓜꓲ ꓔꓯ ꓥ ꓟꓲ ꓫꓬꓻ ꓡꓰ ꓝꓲˍ ꓡꓳ ꓐꓰ ꓢꓷ ꓪ ꓡꓳ꓿ ꓠꓽ ꓑ ꓢ ꓫꓵꓽ ꓟꓬꓱꓽ ꓬꓰˍ ꓟ ꓔꓯ ꓜꓲꓽ ꓡꓰ ꓝꓲˍ ꓡꓳ꓿ ꓚ ꓔꓯ ꓛꓳꓽ ꓒꓲ ꓔꓯ ꓐꓬꓽ ꓢꓶꓽ ꓐꓰ ꓐꓯˍ ꓟ ꓕꓯ ꓠꓬꓲˍ ꓐꓰ ꓚ ꓗꓷ ꓢꓲ ꓓꓳꓹ ꓖꓶˍ ꓕꓯ ꓠꓬ ꓗꓴꓸ ꓓꓵ ꓗꓪ ꓫꓵꓽ ꓟꓬꓱꓽ ꓬꓰˍ ꓟ ꓗꓪ ꓪꓽ ꓠꓬꓲ ꓡꓰ ꓝꓲˍ ꓡꓳ꓿ ꓐꓬꓽ ꓢꓶꓽ ꓕꓯ ꓠꓬꓲˍ ꓐꓰ ꓚ ꓔ ꓟ ꓚ ꓪꓴꓽ ꓤꓲ ꓛꓳꓽ ꓒꓲ ꓬꓲ ꓬꓰ ꓠꓬ ꓛꓲ ꓢꓯꓼ ꓙꓳˍ ꓟ ꓑꓶꓸ ꓓꓴ ꓓꓳꓻˍ ꓟꓲ ꓓꓳꓻ ꓟꓽ ꓢ꓿ ꓟꓬꓽ ꓠꓬꓲ ꓚ ꓪꓴꓽ ꓤꓲ ꓛꓳꓽ ꓒꓲ ꓬꓲ ꓬꓰ ꓕꓱ ꓟ ꓔꓯ ꓤ ꓟꓶ ꓤ ꓮꓽ ꓟꓬꓹ ꓓꓳꓻˍ ꓟ ꓥ ꓡꓳ꓿ ꓚ ꓪꓴꓽ ꓤꓲ ꓛꓳꓽ ꓒꓲ ꓬꓲ ꓬꓰ ꓕꓱ ꓟ ꓠꓬ ꓫꓵꓽ ꓢꓯꓼ ꓙꓳ ꓡ ꓝꓲˍ ꓟ ꓡꓰ ꓟꓽ ꓞꓲ ꓤ ꓟꓶ ꓤ ꓐꓴ ꓦ ꓐ ꓡ ꓟ ꓔꓯ ꓥ ꓟꓲ ꓬꓲ ꓙꓵꓹ ꓙꓳ ꓡꓰ ꓝꓲˍ ꓡꓳ ꓐꓰ ꓢꓷ ꓪ ꓡꓳ꓿ ꓠꓽ ꓑ ꓡꓰ ꓗꓴꓸ ꓓꓵ ꓬꓲ ꓘꓴꓽ ꓗꓪ ꓢꓯꓼ ꓙꓳ ꓡ ꓝꓲˍ ꓡꓳ꓿ ꓗꓴꓸ ꓓꓵ ꓗꓪ ꓢꓯꓼ ꓠꓲꓹ ꓢꓲ ꓟꓽ ꓠꓽ ꓟꓽ ꓠꓽ ꓔꓬ ꓟꓽ ꓢ ꓒꓬꓱꓽ ꓗꓪ ꓥꓳ ꓐꓯ ꓕꓯ ꓠꓽ ꓚ ꓔ ꓟ ꓚ ꓪꓴꓽ ꓤꓲ ꓛꓳꓽ ꓒꓲ ꓬꓲ ꓬꓰ ꓓꓳꓹ ꓖꓶˍ ꓕꓯ ꓧꓪꓽ ꓗꓴꓸ ꓓꓵꓽ ꓗꓪ ꓢꓯꓼ ꓐꓲ ꓡ ꓝꓲ ꓢꓲ ꓢ ꓢ ꓡꓰ ꓟꓽ ꓠ ꓡ ꓐꓰ ꓢꓶ ꓪ ꓡꓳ꓿ ꓖꓳ ꓟ ꓡꓰ ꓟꓽ ꓞꓲ ꓟꓷꓽ ꓠꓷꓹ ꓔꓯ ꓥ ꓟꓲ ꓫꓬꓻ ꓡꓰ ꓝꓲ ꓢꓲ ꓜꓽ ꓓꓴ ꓜꓽ ꓠꓲꓹ ꓫꓵˍ ꓟ ꓠꓲꓹ ꓟ ꓒꓬꓱꓼ ꓡ ꓝꓲˍ ꓡꓳ꓿ ꓚ ꓛꓳꓽ ꓒꓲ ꓔꓯ ꓜꓽ ꓖꓶ ꓓꓳ ꓖꓶˍ ꓟ ꓠꓬ ꓞꓳ ꓤ ꓮꓽ ꓟꓬꓹ ꓐꓱ ꓶ ꓙꓲ ꓖꓴ ꓙꓳˍ ꓐꓯ ꓥ ꓟꓲ ꓕꓲ ꓗꓹ ꓕꓲ ꓧꓪꓹ ꓗꓪ ꓠꓬ ꓳ' ꓟꓶꓽ ꓬꓲ ꓘꓴꓽ ꓗꓪ ꓞꓳ ꓞꓹ ꓟ ꓦꓲ ꓞꓲꓼ ꓧꓪꓹ ꓟ ꓦꓲ ꓞꓲꓼ ꓟꓽ ꓧ ꓟ ꓒꓬꓱꓼ ꓡ ꓗꓴˍ ꓡꓳ꓿ ꓤ ꓟꓶ ꓤ ꓕꓲ ꓐꓱ ꓗꓪ ꓠꓬ ꓦ ꓐ ꓡ ꓕꓯ ꓫꓵꓽ ꓮꓽ ꓟꓬꓹ ꓬꓰˍ ꓟ ꓓꓳ ꓡ ꓟ ꓒꓬꓱꓼ ꓡ ꓗꓴˍ ꓡꓳ꓿ ꓖꓳ ꓓꓱ ꓡꓰ ꓤ ꓠꓱ ꓶꓻ ꓔꓬ ꓢꓴ ꓐꓴ ꓗꓪ ꓚ ꓛꓳꓽ ꓒꓲ ꓠꓬ ꓙꓲ ꓟꓽ ꓙꓲ ꓟ ꓔꓯ ꓢꓷꓸ ꓠꓹ ꓟ ꓐꓱ ꓶ ꓠꓯꓸ ꓞꓲ ꓟꓸ ꓒ ꓔꓯ ꓧꓶꓸ ꓕꓯ ꓠ ꓠꓬꓲ ꓠ ꓗꓹ ꓡꓳ꓿ ꓚ ꓛꓳꓽ ꓒꓲ ꓠꓬ ꓫꓵꓽ ꓐꓰ ꓗꓴꓸ ꓜꓲꓼ ꓙꓳˍ ꓟ ꓠꓻ ꓙꓳ ꓢꓴ ꓐꓴ ꓗꓪ ꓫꓵꓽ ꓮꓽ ꓟꓬꓹ ꓓꓳ ꓡ ꓝꓲ ꓢꓲ ꓠꓲꓹ ꓟ ꓠꓻ ꓐꓱ ꓶˍ ꓟꓲ ꓟꓽ ꓜꓲ ꓐꓰ ꓢꓷ ꓪ ꓡꓳ꓿ ꓚꓲ ꓛꓬ ꓗꓳ ꓓꓴ ꓗꓪ ꓢꓲ ꓛꓳꓽ ꓠꓽ ꓙꓳˍ ꓕꓯ ꓚ ꓛꓳꓽ ꓒꓲ ꓠꓬ ꓲ-ꓢꓴ-ꓡꓲ ꓐꓰ ꓫꓵꓽ ꓘꓶꓽ ꓗꓪ ꓟ ꓞꓹ ꓛꓲ ꓢꓯꓼ ꓔꓯ ꓟꓽ ꓜꓲ ꓗꓷ ꓡꓰ ꓝꓲˍ ꓟ ꓑꓶꓸ ꓓꓴ ꓚ ꓛꓳꓽ ꓒꓲ ꓜꓽ ꓠꓲꓹ ꓫꓵˍ ꓕꓯ ꓠꓯꓸ ꓞꓲꓼ ꓟꓸ ꓒ ꓐꓴ ꓐꓰ ꓗꓪ ꓙꓳ ꓠ ꓗꓹ ꓡꓳ ꓐꓰ ꓢꓲ ꓪꓽ ꓡꓳ꓿ ꓮ ꓟꓶ ꓐꓯ ꓟꓴ ꓗꓷ ꓖꓶ ꓟ ꓠꓬ ꓧꓪꓽ ꓖꓳ ꓓꓱ ꓐꓱ ꓶ ꓙꓲ ꓖꓴ ꓮꓽ ꓟꓬꓹ ꓙꓳˍ ꓟ ꓚ ꓙꓲ ꓖꓴ ꓙꓳˍ ꓟ ꓚꓱꓹ ꓛꓳꓽ ꓒꓲ ꓙꓲ ꓖꓴ ꓙꓳˍ ꓟ ꓚꓱꓹ ꓔꓯ ꓐꓯ ꓟꓴ ꓗꓷ ꓩꓴ ꓡ ꓗꓷ ꓟ ꓥ ꓡꓳ꓿ ꓠꓽ ꓠꓹ ꓢꓰꓽ ꓗꓷ ꓔꓬ ꓢꓴ ꓮꓽ ꓙꓵ ꓔꓯ ꓮꓽ ꓘꓶꓻ ꓫꓸ ꓟꓳ ꓪ꓿